RVA ꓡꓲ-ꓢꓴ ꓢꓯꓼ ꓔꓯ ꓠ ꓠꓹ ꓔꓬ ꓢꓴ ꓠꓲꓹ ꓠꓴˍ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓕꓱ ꓕꓲ ꓙꓵꓹ ꓟꓵꓽ ꓘꓳꓼ ꓐꓰ ꓫꓸ ꓕꓱˍ ꓟ ꓙꓲꓽ ꓗꓪ ꓠꓬ ꓢꓲ ꓟꓯ-ꓓꓳ-ꓠ ꓐꓯ ꓢꓴ ꓟ ꓡꓰ ꓐꓳ ꓔ ꓟ Greening the Christian Millennium ꓐꓯˍ ꓟ ꓕꓳ ꓶ ꓑꓶꓸ ꓗꓪ ꓐꓰ ꓝꓸ ꓢꓷꓸ ꓐꓯ ꓟꓸ ꓖꓶ ꓓꓴ ꓥꓳ꓿ ꓞꓳ ꓤ ꓮꓽ ꓟꓬꓹ ꓠꓬ ꓟꓵꓽ ꓘꓳꓼ ꓐꓰ ꓙꓲ-ꓢꓴ ꓢꓲ ꓤ ꓐꓴ ꓙꓰ ꓠꓲꓹ ꓝꓸ ꓡꓯꓽ ꓘꓳˍ ꓟ ꓟꓽ ꓙꓳ ꓐꓰ ꓐꓯ ꓔꓬ ꓟ ꓪꓴꓸ ꓠꓬꓲ ꓠꓲ ꓟꓽ ꓥ꓿ ꓞꓳ ꓤ ꓮꓽ ꓟꓬꓹ ꓠꓬ ꓟꓵꓽ ꓘꓳꓼ ꓐꓰ ꓙꓲ-ꓢꓴ ꓢꓲ ꓤ ꓐꓴ ꓙꓰ ꓠꓲꓹ ꓠꓬ ꓝꓸ ꓡꓯꓽ ꓘꓳˍ ꓟ ꓙꓳ ꓢꓲ ꓚꓵ ꓚꓵ ꓣꓳ ꓚꓬ ꓥ ꓐꓰ ꓮꓽ ꓙꓵ ꓢꓴ ꓕꓱ ꓡꓰ ꓖꓪꓽ ꓙꓱ ꓞꓰꓻ ꓔ ꓟ ꓪꓽ ꓡꓯꓽ ꓘꓳˍ ꓟ ꓙꓳˍ ꓡꓳ꓿ ꓖꓳ ꓡꓱ ꓥ ꓟꓲ ꓚꓵ ꓚꓵ ꓟꓵꓽ ꓘꓳꓼ ꓔꓯ ꓐꓬ ꓡꓰ ꓝꓲˍ ꓟ ꓔꓯ ꓡꓳꓸ ꓙ ꓑꓳꓽ ꓙˍ ꓟ ꓗꓽ ꓕꓸ ꓙˍ ꓟ ꓕꓱ ꓡꓱ ꓫꓵꓽ ꓬꓰˍ ꓟ ꓠꓯꓸꓼ ꓗꓪ ꓠꓬ ꓢꓯꓼ ꓗꓷˍ ꓟ ꓠꓯꓸꓼ ꓗꓪ ꓢꓯꓼ ꓕꓵꓼˍ ꓟ ꓟꓽ ꓙꓳ ꓠꓱꓸ ꓔꓬ ꓟ ꓥ ꓡꓳ꓿ ꓪꓴ-ꓢ ꓐꓰ ꓟꓲ ꓠꓯ ꓞꓳ ꓤ ꓖꓳ ꓟ ꓡꓰ ꓟꓽ ꓞꓲ ꓟꓴꓽ ꓗꓳꓸ ꓓꓵ ꓓꓵ ꓝꓸ ꓡꓯꓽ ꓘꓳˍ ꓟ ꓙꓳˍ ꓥ ꓐꓯˍ ꓟ ꓔꓯ ꓧꓪ ꓟꓲꓹ ꓦ ꓟ ꓖꓳ ꓟ ꓡꓰ ꓟꓽ ꓞꓲ ꓐꓳ ꓔ ꓟ ꓕꓳ ꓶ ꓐꓳ ꓛꓱ ꓩꓴ ꓡ ꓟ ꓕꓳ ꓶ ꓕꓱ ꓡꓱ ꓫꓵꓽ ꓙꓳ ꓢꓲ ꓚꓵ ꓚꓵ ꓝꓸ ꓡꓯꓽ ꓘꓳˍ ꓟ ꓙꓳˍ ꓥ ꓐꓯˍ ꓟ ꓔꓯ ꓘꓳ ꓣꓴˍ ꓟ ꓥ ꓪ꓿ ꓮꓲ-ꓡꓯ ꓗꓴꓷꓼ ꓗꓪ ꓛꓳꓽ ꓠꓬꓲ ꓠꓬ ꓮꓲ-ꓡꓯ ꓟꓵꓽ ꓗꓪ ꓟ ꓟꓵꓽ ꓘꓳꓼ ꓒꓳꓹ ꓡ ꓟ ꓖꓳ ꓟ ꓡꓰ ꓟꓽ ꓞꓲ ꓟꓲ ꓠꓯ ꓕꓲ ꓚꓳ ꓡꓳ ꓗꓪ ꓟ ꓟꓵꓽ ꓘꓳꓼ ꓒꓳꓹ ꓡ ꓟ ꓖꓳ ꓟ ꓪꓴꓸ ꓠꓬꓲ ꓠꓲ ꓒꓬꓱꓼ ꓡ ꓟ ꓫꓵꓽ ꓪꓴ ꓢꓲ ꓛꓲꓽ ꓒꓬꓱꓼ ꓡ ꓟ ꓕꓱ ꓟ ꓔꓯ ꓓꓽ ꓪꓴꓸ ꓐꓳ ꓢꓴ ꓠꓬ ꓔꓲ ꓒ ꓓꓽ ꓟ ꓒꓲ ꓥ ꓡꓳ꓿ ꓠꓱꓸ ꓐꓯꓼ ꓔꓲ ꓒ ꓓꓽ ꓐꓴ ꓖꓳ ꓟ ꓡꓰ ꓟꓽ ꓞꓲ ꓔꓲ ꓒ ꓓꓽ ꓐꓴ ꓗꓪ ꓙꓰ ꓜꓲꓼˍ ꓟ ꓗꓪ ꓥ ꓟꓲ ꓟꓵꓽ ꓘꓳꓼ ꓒꓳꓹ ꓡ ꓟ ꓚꓱꓽ ꓔꓯ ꓟꓳꓸ ꓐꓳ ꓔ ꓡꓳ꓿ ꓕꓱ ꓡꓱ ꓐꓳˍ ꓟ ꓠꓯꓸꓼ ꓗꓪ ꓩꓲ-ꓡꓲ-ꓑꓮꓲ ꓗꓴꓷꓼ ꓗꓪ ꓚꓳ ꓔꓲ ꓒ ꓓꓽ ꓐꓴ ꓓꓽ ꓪꓴꓸ ꓐꓳ ꓔ ꓟ ꓥ ꓪ꓿ 1998 ꓘꓳꓼ ꓕꓯ ꓮꓽ ꓘꓶꓸ ꓐꓲ ꓞꓹ ꓟ ꓣꓳꓽ ꓟꓲ ꓠꓯ ꓕꓱ ꓟ ꓠꓬ ꓮ ꓡꓲ ꓗꓷ ꓡꓰ ꓡ ꓐꓰ ꓪꓴꓸ ꓓꓵ ꓛꓽ ꓢꓷ ꓕꓳ ꓶ ꓐꓳ ꓔ ꓟ ꓙꓳˍ ꓡꓳ꓿ ꓖꓳ ꓟ ꓓꓳ ꓡꓰ ꓠꓬ ꓲ-ꓔꓲ-ꓡꓲ ꓗꓪ ꓟ ꓔꓲ ꓒ ꓐꓴ ꓥ ꓟꓲ ꓐꓳˍ ꓟ ꓙꓳˍ ꓡꓳ꓿ ꓗꓪ-ꓔꓲ-ꓟ-ꓡ ꓗꓪ ꓚꓳ ꓔꓲ ꓒ ꓓꓽ ꓐꓴ ꓡꓰ ꓟꓲ ꓠꓯ ꓥꓶ ꓢꓯꓼ ꓐꓯ ꓢꓲ ꓠꓲ ꓕꓱ ꓡꓱ ꓐꓳ ꓔ ꓟ ꓥ ꓟꓲ ꓙꓳˍ ꓡꓳ꓿ ꓮ-ꓟꓰ-ꓣꓲ-ꓗ ꓗꓪ ꓚꓳ ꓠꓲ ꓔꓲ ꓒ ꓓꓽ ꓐꓴ ꓥ ꓟꓲ 1991 ꓘꓳꓼ ꓕꓯ ꓟꓵꓽ ꓘꓳꓼ ꓒꓳꓹ ꓡ ꓟ ꓚꓱꓽ ꓔꓯ ꓟꓳꓸ ꓕꓳ ꓶ ꓕꓲ ꓚꓳꓹ ꓐꓳ ꓔ ꓟ ꓙꓳˍ ꓡꓳ꓿ ꓕꓱ ꓡꓱ ꓐꓳ ꓔ ꓟ ꓙꓳˍ ꓥ ꓟꓲ ꓮꓲ-ꓡꓯ ꓘꓳ ꓜꓲ ꓞꓳ ꓡꓰ ꓟꓽ ꓞꓲ ꓠꓱꓸ ꓐꓯꓼ ꓮꓽ ꓟꓬꓹ ꓔꓶꓸ ꓗꓪ ꓪꓴ-ꓢ ꓡꓰ ꓚꓰꓼ ꓔ ꓟ ꓐꓬꓺ ꓡꓰˍ ꓟ ꓔꓯ ꓠꓬ ꓐꓳ ꓑꓶ ꓔ ꓟ ꓟꓽ ꓙꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ Second Vatican Constitution on the Church in the Modern World ꓐꓯˍ ꓟ ꓕꓳ ꓶ ꓗꓪ ꓛꓳꓽ ꓠꓬꓲ ꓠꓬ ꓟꓲ ꓠꓯ ꓐꓬꓺ ꓡꓰˍ ꓟ ꓚꓱꓹ ꓠꓬ ꓘ-ꓕꓳ-ꓡꓲ ꓘꓳ ꓶ ꓞꓳ ꓠꓯꓸꓼ ꓗꓪ ꓝꓮꓲ ꓕꓲ ꓧꓪꓹ ꓫꓬꓼ ꓑꓱ ꓠꓹ ꓟ ꓟꓬꓱꓽ ꓓꓽ ꓟ ꓙꓳˍ ꓡꓳ꓿ ꓡꓳ ꓐꓰ ꓕꓱ ꓡꓱ ꓐꓯ ꓔ ꓡꓳ꓿ ꓠꓬꓲꓸ ꓕꓲ ꓞꓲꓼ ꓗꓪ ꓗꓹ ꓛꓲ ꓓꓴ ꓥ ꓔ ꓑꓳꓸ꓾ ꓥꓳ ꓡꓳꓸ ꓓꓴ ꓥ ꓔ ꓑꓳꓸ꓾ ꓫꓸ ꓙꓵ ꓟꓶ ꓙꓰ ꓓꓴ ꓥ ꓔ ꓑꓳꓸ꓾ ꓠꓲꓹ ꓟ ꓦꓶ ꓓꓴ ꓥ ꓔ ꓑꓳꓸ꓾ ꓟꓬꓽ ꓙꓲ ꓐꓷ ꓠꓬꓲ ꓫꓸ ꓢꓴ ꓟꓶ ꓢꓴ ꓐꓴ ꓠꓲꓹ ꓟ ꓠꓯꓸꓼ ꓗꓪ ꓔꓳꓹ ꓜꓳꓽ ꓟ ꓮꓽ ꓙꓵ ꓠꓬ ꓙꓲ-ꓢꓴ ꓗꓲꓸ ꓠꓬꓲꓸ ꓢꓲ ꓗꓪ ꓖꓼ ꓢꓴ ꓐꓴ ꓗꓹ ꓛꓲ ꓟ꓾ ꓥꓳ ꓡꓳꓸ ꓓꓴ ꓥ ꓟ꓾ ꓠꓲꓹ ꓫꓸ ꓟꓬ ꓫꓸ ꓓꓴ ꓥ ꓟ꓾ ꓠꓲꓹ ꓟ ꓦꓶ ꓓꓴ ꓥ ꓟ ꓕꓲ ꓡꓱ ꓫꓵꓽ ꓥ ꓡꓳ ꓐꓰ ꓕꓱ ꓡꓱ ꓐꓳ ꓔ ꓡꓳ꓿ ꓐꓯ ꓟꓴ ꓢꓯꓸ ꓟ ꓠꓬ ꓠꓬꓲꓸ ꓠꓬꓲ ꓟꓲ ꓠꓯ ꓗꓪ ꓒꓬꓱꓼ ꓡ ꓟ ꓥ ꓔ ꓑꓳꓸ꓾ ꓕꓱ ꓟ ꓠꓬ ꓙꓲ-ꓢꓴ ꓢꓲ ꓤ ꓐꓴ ꓠꓯꓸꓼ ꓗꓪ ꓟꓯꓻ ꓔ ꓟ ꓟꓬꓱꓽ ꓓꓽ ꓟ ꓶꓻ ꓓꓽ ꓟ ꓥ ꓡꓳ꓿ ꓟꓽ ꓙꓲˍ ꓟ ꓔꓯ ꓫꓵꓽ ꓑꓱ ꓠꓹ ꓟ꓾ ꓟꓲ ꓠꓯ ꓐꓬꓱ ꓡꓰˍ ꓟ ꓟꓵꓽ ꓘꓳꓼ ꓒꓳꓹ ꓡ ꓟ ꓔꓯ ꓫꓵꓽ ꓑꓱ ꓠꓹ ꓟ ꓙꓲ-ꓢꓴ ꓢꓲ ꓤ ꓐꓴ ꓠꓯꓸꓼ ꓗꓪ ꓶꓻ ꓓꓽ ꓟ ꓟꓬꓱꓽ ꓓꓽ ꓟ ꓙꓳˍ ꓡꓳ ꓐꓰ ꓕꓱ ꓡꓱ ꓐꓯˍ ꓟ ꓥ ꓪ꓿ ꓕꓱ ꓟ ꓕꓳ ꓶ ꓔꓯ ꓐꓳ ꓢꓴ ꓠꓬ 1970 ꓘꓳꓼ ꓔꓯ ꓩꓲ-ꓡꓲ-ꓑꓮꓲ ꓗꓴꓷꓼ ꓗꓪ ꓪꓴ-ꓢ ꓟꓬꓱꓽ ꓪꓴꓸ ꓠꓬꓲ ꓛꓲ ꓡ ꓟ ꓥ ꓡꓳ꓿ ꓕꓱ ꓡꓱ ꓬꓲ ꓛꓲ ꓡ ꓕꓯ ꓬꓲ ꓔꓳꓹ ꓜꓳꓽˍ ꓟ ꓬꓲ ꓟꓳꓻˍ ꓟ ꓑꓶꓸ ꓓꓴ ꓠꓲ ꓕꓳ ꓶ ꓕꓱ ꓟ ꓔꓯ ꓐꓳ ꓠꓹ ꓟ ꓒꓬꓱꓼ ꓡ ꓟ ꓥ ꓡꓳ ꓐꓰ ꓐꓯˍ ꓡꓳ꓿ ꓮ ꓡꓲꓳ ꓐꓯ ꓠꓬ ꓖꓳ ꓓꓰ ꓗꓴꓷꓼ ꓗꓪ ꓞꓹ ꓟ ꓟꓵꓽ ꓗꓪ ꓙꓳˍ ꓟ ꓢꓲ ꓜꓲ ꓡꓳ ꓜꓲ ꓮꓽ ꓙꓵ ꓠꓬ ꓟꓬ ꓢꓶꓽ ꓟꓬ ꓟꓳ ꓐꓬꓱ ꓡꓰˍ ꓟ ꓟꓶꓽ ꓡꓰˍ ꓟ ꓔꓯ ꓬꓲ ꓡꓳꓸ ꓟꓳꓻ ꓗꓷꓳ꓿ ꓢꓲ ꓜꓲ ꓡꓳ ꓜꓲ ꓐꓬꓱ ꓡꓰˍ ꓟ ꓟꓶꓽ ꓡꓰˍ ꓟ ꓪꓴꓸ ꓠꓬꓲ ꓠꓲ ꓟꓲ ꓠꓯ ꓧꓪꓽˍ ꓐꓰ ꓢꓳ ꓤ ꓥ ꓟꓲ ꓫꓸ ꓓꓴ ꓔꓳꓹ ꓜꓳꓽ ꓡ ꓡꓳ꓿ ꓖꓳ ꓟ ꓡꓰ ꓟꓽ ꓞꓲ ꓦ ꓟꓲ ꓦ ꓐꓽ ꓡꓳ ꓗꓸ ꓬꓲꓽ ꓟ ꓬꓲꓻ ꓐꓱ ꓬꓲꓻ ꓡꓴꓽ ꓐꓱ ꓖꓳ ꓟ ꓡꓰ ꓟꓽ ꓞꓲ ꓢꓲ ꓜꓲ ꓡꓳ ꓜꓲ ꓟꓵꓽ ꓔ ꓑꓳꓸ ꓐꓬꓱ ꓡꓰˍ ꓟ ꓕꓱ ꓟ ꓔꓯ ꓙꓲ-ꓢꓴ ꓢꓲ ꓤ ꓐꓴ ꓠꓬ ꓮꓸ ꓫꓵ ꓥ ꓟꓲ ꓟꓽ ꓐꓯ ꓕꓱ ꓡꓱ ꓔꓬ ꓟ ꓔꓯ ꓕꓳ ꓶ ꓐꓳ ꓢꓴ ꓠꓬ ꓮ ꓡꓲ ꓢꓲ ꓕꓱ ꓡꓱ ꓐꓳ ꓡ ꓟ ꓥ ꓪ꓿ ꓖꓳ ꓕꓲ ꓙꓲ ꓗꓪ ꓩꓲ-ꓡꓲ-ꓑꓮꓲ ꓘꓴ ꓜꓲ ꓞꓳ ꓠꓬ ꓞꓳ ꓤ ꓪꓺ ꓙꓵꓽ ꓪꓽ ꓚꓱꓹ ꓔꓯ ꓟꓳꓸ꓾ ꓞꓳ ꓤ ꓔꓯ ꓠꓬꓲꓸ ꓔ ꓟ ꓚꓱꓹ ꓔꓯ ꓟꓳꓸ꓾ ꓔꓱꓹ ꓚꓵˍ ꓟ ꓚꓱꓹ ꓕꓱ ꓡꓱ ꓫꓵꓽ ꓔꓯ ꓮꓽ ꓘꓶꓸ ꓐꓯ ꓔꓬ ꓥ ꓟꓲ ꓪꓴ-ꓢ ꓡꓰ ꓚꓰꓼ ꓔ ꓟ ꓟꓵꓽ ꓘꓳꓼ꓾ ꓪꓴ-ꓢ ꓡꓰ ꓚꓰꓼ ꓔ ꓟ ꓢꓲ ꓜꓲ ꓡꓳ ꓜꓲ꓾ ꓪꓴ-ꓢ ꓡꓰ ꓚꓰꓼ ꓔ ꓟ ꓟꓲ ꓠꓯ ꓕꓱ ꓟ ꓐꓬꓱ ꓡꓰˍ ꓟ ꓔꓯ ꓠꓬ ꓮꓽ ꓟ ꓥ ꓟꓲ ꓐꓯ ꓢꓴ ꓟꓽ ꓙꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿